ꓮꓽ ꓙꓵ ꓢꓴ ꓧꓪ ꓧꓪ ꓠꓬꓲꓸ ꓠꓬꓲ ꓕꓱ ꓕꓲ ꓙꓵꓹ ꓫꓵꓽ ꓫꓬꓹ ꓕꓳ ꓶ ꓢꓴ ꓠꓹ ꓟ ꓙꓵꓽ ꓗꓪ ꓣꓳ ꓦ ꓢꓰꓼ ꓣꓳ ꓠꓹ ꓟ ꓫꓵꓽ ꓫꓬꓹ ꓕꓳ ꓶ ꓬꓲ ꓞꓲ ꓔꓯ ꓐꓰ ꓟ ꓖꓶ ꓡ ꓥꓳ꓿ ꓬꓲ-ꓢ-ꓬ ꓕꓳ ꓶ 43 ꓕꓱ 2 ꓝꓲ ꓗꓪ ꓬꓲꓻ ꓙꓬ ꓠꓲꓹ ꓟ ꓗꓪ ꓠꓴ ꓪꓽ ꓖꓴ ꓙꓲ ꓕꓯ ꓥꓪ ꓠꓬ ꓠꓴ ꓪꓽ ꓐꓰ ꓔꓬ ꓥꓳ꓿ ꓫꓸ ꓙꓵ ꓟꓶ ꓙꓲ ꓓꓴ ꓠꓯꓸ ꓬꓲ ꓡꓰ ꓠꓴ ꓪꓽ ꓔꓯ ꓟꓽ ꓙꓲ ꓟꓶ ꓡꓰ ꓝꓲ꓿ ꓟꓴꓽ ꓗꓪ ꓕꓳ ꓶ 37 ꓕꓱ 5 ꓝꓲ ꓗꓪ ꓠꓴ ꓙꓱꓹ ꓮꓽ ꓙꓵ ꓪꓴ-ꓢ ꓔꓯ ꓡꓱ ꓙꓱ ꓖꓶ ꓢꓲ ꓬꓲ ꓔꓯ ꓦ ꓡꓱ ꓪꓴꓽ ꓡꓰ ꓠꓬ ꓬꓲ ꓡꓰ ꓒꓬꓱꓼ ꓡ ꓝꓲˍ ꓥꓳ꓿ ꓣꓳ-ꓟ ꓕꓳ ꓶ 8 ꓕꓱ 18 ꓢꓲ ꓗꓪ ꓮ ꓡꓲꓳ ꓐꓯ ꓠꓬ ꓮ ꓟꓶ ꓕꓱ ꓕꓲ ꓝꓲ ꓫꓸ ꓙꓵˍ ꓟ ꓠꓽ ꓢ ꓖꓪꓽ ꓣꓳ ꓔꓯ ꓟꓳꓸ ꓖꓶ ꓡ ꓠꓹ ꓟ ꓐꓱ ꓡꓱ ꓡꓱˍ ꓟ ꓟꓲ ꓓꓳꓽ ꓔꓯ ꓔꓲˍ ꓟ ꓟꓴꓽˍ ꓐꓰ ꓓꓴꓽ ꓙˍ ꓡꓳ꓿ 1 ꓒꓲ-ꓕꓱ 4 ꓕꓱ 12 ꓝꓲ ꓗꓪ ꓐꓰ 13 ꓝꓲ ꓗꓪ ꓠꓲꓹ ꓠꓴ ꓢꓴ ꓐꓴꓳ ꓜꓻ ꓠꓬꓲ ꓓꓴ ꓡꓰ ꓮꓸ ꓔꓳꓸ ꓗꓪ ꓛꓲ ꓡ ꓟ ꓡꓰ ꓐꓰ ꓠꓴ ꓪꓽ ꓔꓯ ꓛꓲ ꓙ ꓠꓬꓲ ꓡ ꓠꓬ ꓓꓴꓽ ꓙꓽ ꓟꓶ ꓓꓴ ꓕꓲ ꓫꓵꓽ ꓗꓷ ꓡꓰ ꓟ ꓡꓰ ꓐꓰ ꓕꓽ ꓛꓬ ꓠꓴ ꓪꓽ ꓠꓬ ꓙꓲ-ꓢꓴ ꓫꓸ ꓙꓵˍ ꓟ ꓑꓰꓹ ꓟꓶ ꓕꓯ ꓗꓹ ꓛꓲ ꓓꓴ ꓛ ꓔ ꓖꓴ ꓡꓲ ꓠꓬ ꓙꓲ-ꓢꓴ ꓬꓲ ꓐꓱ ꓡꓱ ꓡꓱˍ ꓟ ꓟꓲ ꓓꓳꓽ ꓟꓳꓸ ꓖꓶ ꓡ ꓕꓯ ꓠꓴ ꓪꓽ ꓟꓲ ꓗꓹ ꓛꓲ ꓓꓴ ꓓꓽ ꓟ ꓟꓶˍ ꓥꓳ꓿ ꓬꓳ-ꓫꓴ ꓕꓳ ꓶ 1 ꓕꓱ 9 ꓞꓲ ꓗꓪ ꓥꓪ ꓡꓰ ꓕꓴ ꓪ ꓖꓶ ꓗꓷ ꓟ ꓡꓰ ꓐꓰ ꓠꓲꓹ ꓪꓴꓻ ꓪꓴꓻ ꓡꓰ ꓬꓰ ꓮꓸ ꓫꓵ ꓔꓯˍ ꓟꓲ ꓕꓽ ꓙꓳ ꓠꓲꓹ ꓟ ꓕꓽ ꓣꓳ꓿ ꓮ ꓡꓲꓳ ꓐꓯ ꓠꓬ ꓠꓴ ꓪꓴ-ꓢ ꓥꓪ ꓠꓬ ꓠꓴ ꓮ ꓡꓲ ꓗꓪ ꓙꓰˍ ꓟꓲ ꓠꓴˍ ꓐꓰ ꓕꓲ ꓪꓽ ꓔꓬ ꓥꓳ ꓐꓯˍ ꓡꓳ꓿ ꓠ ꓠꓹ ꓡꓳ ꓢ ꓙꓲ ꓔꓯ ꓮꓽ ꓘꓶꓻ ꓫꓸ ꓟꓳ꓿ ꓥꓪ ꓟꓲ ꓠꓬ ꓢꓲ-ꓢꓲ-ꓡꓲ-ꓬ ꓮꓽ ꓓꓴ ꓥ ꓡꓳ꓿